ᖃᓄᐃᙱᒃᑯᑎᑦ, ᐅᕙᖓ ᐅᓕᐱᑲ. ᖃᐅᔨᒪᓂᐊᖅᐳᓯ ᑕᐃᒪ ᐅᓐᓄᒃ ᑭᖑᓪᓕᖅᐹᕆᓂᐊᕋᑦᑎᒍ ᑭᐱᖑᐃᔭᐅᑎᒃᑯᑦ ᑕᑯᒃᓴᐅᓂᕆᔭᕗᑦ ᑕᒪᑐᒪᓂ ᐊᕐᕌᒎᔪᒥ. ᑕᒪᓐᓇᐃᓛᒃ ᑐᓴᖅᓯᒪᓕᕋᑦᑎᒍ ᑖᒃᑯᐊ TVNC-ᒃᑯᑦ ᐃᓄᒃᑎᑐᑦ ᑕᑯᓐᓇᕋᒃᓴᓕᐊᖑᕙᒃᑐᓪᓗ ᐊᓯᓕᒫᖏᓪᓗ ᓄᓇᖃᖅᑳᖅᓯᒪᔪᑦ ᑕᑯᓐᓇᕋᒃᓴᓕᐊᕆᕙᒃᑕᖏᑦ ᑕᑯᒃᓴᐅᔪᓐᓇᖅᑎᑕᐅᔪᐃᓐᓇᐅᓛᓕᕐᓂᖏᓐᓂ ᑕᐃᑲᓂ ᐊᕐᕌᒍᒥ ᐊᒡᒋᖅᑐᒥ January-ᒥᐃᓛᒃ ᐱᒋᐊᕐᓗᑎᒃ. ᑭᓯᐊᓂ ᑕᕝᕙᙵᑦ ᐃᓄᒃᑎᑑᖅᑐᓂᖏᓛᒃ ᑕᑯᓐᓇᕋᒃᓴᓕᐊᖑᕙᒃᑐᓂᒃ ᑕᑯᒃᓴᐅᔪᖃᖃᑦᑕᔾᔮᙱᑲᐃᓐᓇᓛᕐᒪᑦ ᐱᒋᐊᕐᓗᓂ December 14-ᒥ January 13-ᖑᕋᓱᐊᕐᓂᖓᓂ. ᑖᒃᑯᓄᖓ ᐱᓇᓱᐊᕈᓯᐅᔪᓄᑦ ᑎᓴᒪᓄᑦ ᑕᑯᒃᓴᐅᔪᖃᖃᑦᑕᔾᔮᓛᙱᑲᐃᓐᓇᕐᒪᑦ ᐃᓄᒃᑎᑑᖅᑐᓂᒃ ᑖᒃᑯᓇᙵᓪᓕ ᐃᓄᐃᑦ ᑕᑯᓐᓇᕋᒃᓴᓕᕆᔨᒃᑯᑦ ᓴᓇᕙᒃᑕᖏᓐᓂᒃ. ᑖᒃᑯᐊ ᓇᓗᓇᐃᕆᐊᑐᐃᓐᓇᖅᐸᒃᑲ ᐊᑕᖏᙱᑕᕋᓗᐊᒃᑲ ᐱᒋᐊᖏᓐᓂᖏᓐᓂ ᑕᒪᑐᒥᖓ ᑐᑭᓯᑎᑕᐅᒋᐊᒃᑲᓐᓂᕈᒫᕆᓪᓗᑕ. ᒫᓐᓇ ᑕᑯᓐᓇᕋᒃᓴᓕᕆᓂᕐᒧᑦ ᐅᑎᑲᐃᓐᓇᓕᕆᕗᒍᑦ ᑖᒃᑯᐊ ᓯᕗᓪᓕᐅᓗᒋᑦ ᑭᐱᖑᐃᔭᐅᑎᒋᓂᐊᖅᑕᕗᑦ ᑕᐃᔭᐅᔪᑦ ᐅᕙᒍᑦ ᐃᙱᖅᑎᐅᔪᑦ ᑐᙵᓱᒃᑎᓚᐅᕐᓚᕗᑦ. ᐅᕙᒍᑦ ᑖᒃᑯᐊ ᐃᙱᖅᑎᐅᔪᑦ ᑕᐃᔭᐅᕗᑦ. ᒫᓐᓇᓕ ᖁᖓᓈᖅᓯᔪᒥᒃ ᑕᐅᑐᑲᐃᓐᓇᕐᓂᐊᓕᕐᒥᔪᒍᑦ, ᑖᓐᓇ ᑕᑉᐹᓂᕐᒥᐅᑕᐅᔪᖅ ᒥᑦᑎᒪᑕᓕᖕᒥ ᐃᓄᑐᖃᐅᖃᑕᐅᓕᕐᒥᔪᖅ ᖁᖓᓈᖅᓯᑎᓪᓗᒍ ᑕᑯᕋᓐᓈᑲᐃᓐᓇᕐᓂᐊᓕᕐᒥᔭᕗᑦ. ᐅᓂᒃᑳᖅᑎᓪᓗᒍ ᓇᖕᒥᓂᖅ ᑐᑭᓯᕕᒋᓂᐊᕋᑦᑎᒍ ᑭᓱᒥᒃ ᐅᓂᒃᑳᕐᒪᖔᖓᓂᒃ ᑐᙵᓱᒃᑎᒻᒪᕆᓚᐅᕐᒥᓚᕗᑦ. ᑕᐃᒪ ᑎᑎᒋᓗᐊᖅᑖᓗᒐ ᐅᖃᐅᓯᕆᓂᐊᓯᕙᕋ. ᐅᒥᐊᕐᔪᐊᒡᒎᖅ ᑎᑭᑦᑐᐊᓘᖕᒪᑕ, ᑎᑭᑦᑕᕌᖓᑕ ᐊᑎᖅᑐᖃᖅᐸᙱᒻᒪᑦ ᓲᖃᐃᒻᒪ. ᑖᓐᓇᒎᖅ ᐃᓚᖓᑦ ᐊᑎᓪᓚᕆᕗᖅ. ᖃᑦᑖᖅᑐᓂᒎᖅ ᑐᓂᐅᖅᑲᔭᐅᓕᖅᖢᓂ. ᑐᓂᐅᖅᑲᔭᐅᓚᐅᖅᖢᓂᒎᖅ ᑕᒪᐅᖓ ᖃᕐᓗᓗᖕᒥᓄᑦ ᐃᓗᐹᒥ ᐃᓗᐊᓄᑦ ᐆᖅᑲᖅᖢᓂ ᒪᔪᐊᖅᖢᓂ. ᓱᓇᐅᕝᕙᒎᖅ ᐅᓇ ᑖᓐᓇ ᐊᑯᓐᓈᖕᒥᒃ ᒥᒃᓵᓈᑦᑎᐊᕐᓂᖅᖢᓂᐅᒃ ᓰᕐᓇᖅ. ᒪᑐᐃᓐᓇᕐᓂᖅᖢᓂ. ᒪᑐᐃᓐᓇᕐᒪᓕ ᑕᒪ ᑯᕕᔪᐊᖅ. ᑯᕕᔪᐊᓘᓐᓇᒪ ᐃᒪᓐᓇᓕ ᑑᒃᑐᒥᒃ ᐃᓗᐹᖃᕋᒥ. ᑯᕕᔪᐊᓘᓐᓇᖅᖢᓂ. ᑕᖅᑲᒎᖅ ᐊᐅᔭᐅᖕᒪᑦ ᐊᓃᕋᔭᒃᑐᐊᓗᐃᑦ ᑐᐱᕐᒥᐅᖑᒐᒥ, ᑐᐱᖅᓯᒪᒐᒥ. ᐅᖃᖁᔭᐅᕙᙱᓪᓗᑎᓪᓗᒍ ᐊᐃᑦᑐᖅᑕᐅᔭᕌᖓᒥ ᐅᖃᖅᑕᐃᓕᒫᖅᑯᒃᐸᒃᖢᑎᒃ. ᐋᓯᒃᑯᑦ ᐅᖃᖁᔭᐅᙱᒃᑭᓪᓗᓂ ᒪᔪᐊᖅᖢᑎᒃ ᑕᐃᒪ ᖃᑦᑖᖅᑐᑯᓗᒃ ᓰᕐᓇᕐᒧᑦ ᐃᒪᖃᕐᓂᖅᖢᓂ ᒪᑐᐃᕈᑦᓯᔪᐊᓘᓐᓇᕐᒪᑦ. ᓱᔮᓗᐃᓐᓄᓐ ᐅᖃᐅᑎᕙᐅᕗᖅ ᐅᐃᑖᓂ. ᓱᔮᓗᐃᓐᓄᓐ. ᐃᓛ ᐅᖃᖁᔭᐅᖅᑲᐅᙱᓐᓇᒪ. ᑕᕝᕙᒎᖅ ᐅᓇᑐᖅ ᖃᓘᓪᓗᒍ, ᖃᓘᓇᓱᓪᓗᒍ ᒪᓴᐅᙱᑦᑑᒥᓚᐅᕐᓕ ᐅᖃᐅᖅᖢᓂ ᐅᓗᓕᐊᓂ. ᐊᓱᐃᓛᒎᖅ ᐅᕕᓂᕈᓗ ᑕᒪᓐᓇ ᐊᓘᑎᒥᒃ ᖃᓘᓪᓚᕋ. ᑲᓚᙳᓴᕈᓗᒃ ᓇᒃᓴᖅᖢᖃᓕ. ᖃᓗᒋᐊᕌᖓᒍᒎᖅ ᓇᒃᓴᐱᖃᓯᐅᓕᑲᓪᓗᒃᐸᓕᖅᖢᑎᒃ. ᓄᓈᖓᒎᖅ ᑎᑦᓯᒍᓱᒃᑐᐊᓘᓕᕋᒥ. ᓱᑯᓇᓕᖅᖢᓂ ᓄᓕᐊᖅᑖᓂ. ᐃᓪᓚᖁᙱᓪᓗᓂ ᐃᓕᖃᑦᑖᖅᖢᓂ ᖃᓗᒋᐊᕌᖓᒍᒎᖅ ᓇᒃᓴᐱᐅᑎᖃᑦᑕᖅᑐᐊᓘᖕᒪᑕ. ᐱᓗᕈᔫᓕᖅᑐᕕᓃᖅᑲᐃ. ᑕᕝᕙᒎᖅ ᖁᖓᙱᐊᓗᒃᖢᓂ ᐃᓪᓚᓛᖑᖕᒪᑦ. ᓄᓕᐊᖅᑖᖓ. ᑕᖅᑲᒃᑲᒎᖅ ᑐᓵᔭᑦᑐᐊᓘᓪᓗᑎᒃ ᓲᖃᐃ. ᑎᑦᓯᒍᓱᒧᓪᓕᒎᖅ ᖃᓘᑐᖃᐅᔭᓕᕋᒥ ᐊᓘᑎᕈᓗᒃ ᒥᖅᑯᕈᓗᖏᖅᑲᐃ ᓰᕐᓈᓘᓕᖅᑐᑦ. ᑕᐃᒪᓐᓇᒎᖅ ᖃᓗᒋᐊᕌᖓᒍ ᐱᖃᓯᐅᑎᕙᒃᖢᑎᒃ ᖁᒻᒧᑦ. ᓇᒃᓴᐱᐅᑕᓪᓗᒃᐸᒃᖢᑎᒃ. ᑎᑦᓯᓇᖅᓯᔪᖅ. ᐃᓕᖃᑦᑖᕈᓘᔭᕐᓂᖅᖢᓂ ᓄᓕᐊᓂ. ᓲᖃᐃᒻᒪ ᐃᓕᕋᓱᓚᐅᕈᒃᑲᒥ ᐃᓪᓚᖅᑖᓕᒪᓐᓂᖅᖢᓂ ᑕᕝᕙᒎᖅ ᖁᖓᙱᐊᓗᒃᖢᓂ ᐃᓪᓚᓚᐅᕐᒪᑦ. ᓇᖕᒥᓂᕐᓗᒎᖅ ᑕᐅᑐᒃᑲᒥ ᖁᖓᙱᐊᓗᒃᖢᓂ ᐃᓪᓚᖅᓯᒍ. ᑕᖅᑲᒃᑯᐊᓗ ᑐᓴᖅᑎᑦᑕᐃᓕᒪᓪᓗᓂᒋᑦ ᐊᓃᕋᔭᒃᑐᑦ. ᐊᓂᒍᖅᓯᒪᕈᓗᓪᓚᕐᓂᕐᒪᑦ ᓵᓇᓂᓗᖃᐃ ᑕᕝᕙᐃ. ᐃᓗᑕᕈᓗᖏᑦ ᒪᑯᐊ ᓰᕐᓈᓘᔪᒃᓴᐅᓕᕐᓂᖅ. ᑲᓚᙳᑎᓕᕆᔭᖅᐸᒃᑲᒪ ᐊᑯᓐᓈᖕᒥᐅᑕᕈᓗᖏᓐᓂᒃ, ᐄ. ᑕᐃᒪᓐᓇᒎᖅ ᐊᓘᑎᒧᑦ ᖃᓘᕙᒃᖢᒍ, ᖃᓗᓇᓱᒃᖢᓂᐅᒃ. ᓇᒃᓴᐱᐅᑕᕈᓗᒃᐸᒃᖢᓂ. ᐊᐅᒪᓗᑦᑕᔪᕈᓘᔪᒃᓴᓐᓇ. ᖃᐅᔨᔭᐅᓚᐅᕐᒥᒃᓴᐱᒃᐸᒎᖓ ᑕᐃᒪᓐᓇ. ᖃᐅᔨᒃᑳᖅᑕᐃᓕᒪᓪᓗᓂ ᓰᕐᓇᒧᑦ ᖃᓗᕈᓘᔭᖅᑕᕕᓈᓗᒃ ᖃᕐᓕᖓᓄᑦ ᑕᖅᑲᒧᑦ ᑯᕕᔪᕕᓈᓗᒃ ᐃᓗᕚᖃᖅᖢᓂᓗ ᑐᒃᑐ. ᐱᓗᕈᔫᓕᖅᑐᕕᓂᐅᒍᓗᐊᖃᐃ. ᑖᓐᓇ ᑕᕝᕙ ᑯᕕᔪᖅ ᑕᒪᓐᓇ ᑕᒫᙵᕈᔪᒃ ᐱᔭᖓ. ᓂᕆᓂᐊᖅᖢᓂᑦᓯᐅᒃ. ᐄ, ᓰᕐᓇᓕᐅᑎᓂᐊᕆᓪᓗᒍ ᑕᕝᕙ. ᐊᐃ. ᓴᓚᙳᑎᕈᓗᖏᒡᒎᖅ ᐊᓘᑎᒧᑦ ᐱᖃᓯᐅᑎᕙᒃᖢᑕ ᖃᓗᒋᐊᕌᖓᒍ ᖁᒻᒧᑦ. ᑕᐃᒪ ᐊᒃᓴᓗᑎᑦᓯᒋᓚᐅᖅᓯᒪᔭᕋ ᐊᕐᓇᖅᑕᑑᓪᓗᖓᓗ. ᐅᓂᒃᑳᖅᑐᑎᒃ ᑎᑦᓯᓈᕿᕈᓗᐃᓕᖅᖢᑕ ᐊᖑᑎᑦ ᓂᕆᔭᖅᑐᖅᓯᒪᔪᑦ ᐅᕙᑦᑎᓐᓄᑦ ᐅᓂᒃᑳᖃᑦᑕᕈᓗᐃᓕᖅᖢᑎᒃ. ᐃᒡᓕᖅᑕᐃᓐᓂᒪᓂᑯᒧᑦ ᑕᕝᕙ ᑖᖅᑎᔮᕈᔪᓚᐅᖅᖢ ᐊᕐᓇᖅᑕᑐᐊᕈᓘᒐᒪ ᓲᖃᐃᒻᒪ. ᐊᕐᓇᖅᑕᑐᐊᖑᓕᓐᓂ ᐃᓱᒪᐃᓐᓄᒍᓗᒃᑐᕕᓂᙳᐊᖅᑐᐃᓗᖓ. ᑕᐃᒪ ᑎᑦᓯᒋᓗᐊᓚᐅᖅᑕᒃᑲ ᑕᐃᒃᑯᐊ. ᒫᑕ ᐊᑯᒪᓕᒃ ᒥᑦᑎᒪᑕᓕᖕᒥᐅᑕᐅᔪᖅ. ᑭᐱᙳᐃᔭᐅᑎᒃᑯᑦ ᖁᔭᓐᓇᒦᑐᐃᓐᓇᓕᕆᕙᒋᑦ ᓇᓗᓇᙱᑦᑐᖅ ᖁᖓᖃᑦᑕᕋᑖᖅᑐᑎᑦ. ᑕᐃᒪᑦᑕᐅᖅ ᐅᓂᒃᑳᑐᐃᓐᓇᐃᑦ ᑭᐱᙳᐃᔭᐅᑎᒃᑯᑦ ᑐᓵᓪᓗᒋᑦ ᖁᕕᐊᓇᓗᐊᓲᖑᖕᒥᖕᒪᑕ ᑐᓴᕐᓂᓗᐊᓲᖑᖕᒥᖕᒪᑕ ᑖᓐᓇᑦᑕᐅᖅ ᐃᖅᑲᐅᒪᔭᒥᓂᒃ ᐅᓂᒃᑳᓚᐅᕐᓂᐊᕐᒪᑦ ᑕᑉᐹᓂᕐᒥᐅᑕᐅᖕᒥᔪᖅ ᓱᓴᓐ ᓯᖑᕆᖅ ᐃᖅᑲᐅᒪᔭᒥᓂᒃ ᐅᓂᒃᑳᖅᑎᓪᓗᒍ ᑐᙵᓱᒃᑎᓚᐅᕐᒪᓚᕗᓪᓕ. ᐃᖅᑲᓚᐅᓲᕋᐃᓕ ᐊᒃᓱᕈᕐᓇᕐᓂᖅᐹᕆᖅᑲᐅᔾᔨᔭᕋ ᐃᒪᓐᓇᓕ ᐊᓯᖏᔭᓘᔪᒃᓴᐅᔫᒐᓗᐊᖅ. ᑕᐃᓐᓇᓗᐊᕌᓗᒃ ᐅᔾᔨᕆᒐᒃᑯ. ᑕᐅᓇᓂ ᑕᐅᕙᑦᓯᒪᒻᒪᑦ ᕿᑭᖅᑖᓘᑉ ᐊᑭᐊᑦᑕ. ᐊᕙᓂ ᐊᕿᒡᒋᓕᐅᓂᕋᖅᑕᐅᔪᒥ ᓄᓇᖃᓚᐅᖅᓯᒪᒐᑦᑕ ᐸᖕᓂᖅᑑᒦᓚᐅᖅᑐᓄᑦ. ᐊᐃᑉᐸᕋᓗ. ᑕᐅᓇᓃᓚᐅᖅᓯᒪᖕᒥᒐᑦᑕ. ᐅᐱᕐᖓᒃᓵᖑᓕᕋᓗᐊᖅᑎᓪᓗᒍ, ᐃᓛ ᓯᕿᓂᖃᓕᕋᓗᐊᖅᑎᓪᓗᒍ, ᑳᒃᑐᕈᓘᓕᓚᐅᖅᓯᒪᒐᑦᑕ. ᑕᐅᕙᓐᓇᓗ ᐊᓄᕌᕋᔪᐊᓗᒃᖢᓂ. ᑕᐃᒪᓐᓇ ᑳᒍᑎᒋᖅᑰᖅᑕᕗᑦ. ᐊᓄᕌᕋᔪᒃᑐᐊᓘᓚᐅᖅᓯᒪᖕᒪᑦ ᑕᐅᕙᓐᓇ. ᑕᐃᒪᐃᓛ ᖃᒥᙵᓱᒃᑐᐊᓘᓕᕋᑦᑕ ᐃᑯᒫᖅᑐᑯᓗᒃᐸᒃᑲᓗᐊᖅᖢᑕ ᐅᖅᓱᒃᓴᖃᙱᓐᓂᑯᒧᑦ. ᐃᒪᓐᓇ ᖃᕐᒪᖃᕋᑦᑕ ᓲᖃᐃᒻᒪ. ᐃᓛ ᖃᓇᖃᖅᖢᑕ ᕿᔪᖕᓂᒃ. ᑕᐃᒪ ᐅᔾᔨᕆᓗᐊᙳᐊᖃᑦᑕᓪᓚᕆᕙᕋ. ᐃᓚᕗᑦ ᐊᖑᑎᕗᑦ ᑕᒪᕐᒥᑦᑎᐊᖅ ᓲᖃᐃᒻᒪ ᑕᐅᓄᖓ ᓯᓈᐸᓗ ᐊᓄᓪᓗᑭᐊᖅ ᐃᑯᐊ ᖃᓄᑭᐊᖅ ᐊᖑᓇᓱᒋᐊᖃᑦᑕᓚᐅᖅᓯᒪᖕᒪᑕ. ᓯᓂᒃᑕᖅᑑᖃᓯᕙᒃᖢᑎᒃ. ᐃᒪᓐᓇ ᐅᓪᓗᓂ ᐅᓄᖅᑐᐊᓘᙱᑦᑑᒐᓗᐊᓂ, ᐊᖑᓂᖅᑕᕌᖓᒥ ᑎᑭᑉᐸᒃᖢᑎᐅᒐᓗᐊᖅ. ᓄᖑᑦᑖᕇᓐᓇᓱᖓᓕᕋᑦᑕ ᓄᖑᑦᑖᕆᔪᐊᓘᓕᖅᖢᑕ. ᑖᒃᑯᐊ ᐊᑕᖏᐅᒪᑦᑎᐊᖅ ᓱᖓᖅᑎᓪᓗᒋᓪᓕ ᐃᓚᕗᑦ. ᐊᐃᑉᐸᕋᓗ. ᐊᐃᑉᐸᒪᓗ ᐊᖓᔪᖏᑦ ᑕᒪᕐᒥ ᑕᒪᒃᑭᐅᒪᓱᖓᖅ. ᐃᓛ. ᐊᖓᔪᖅᑳᕆᓚᐅᖅᑕᖏᓪᓗ ᑖᒃᑯᐊ ᐊᑕᖏᐅᒪᓱᖓᖅᑎᓪᓗᒋᑦ ᑕᐃᒪᐃᓚᐅᖅᓯᒪᒐᑦᑕ. ᐊᕿᒡᒋᓕᒻᒥᑲᓐᓇ ᐊᑎᖃᕐᒪᑦ ᐊᕿᒡᒋᖅᓯᐅᖃᑦᑕᓚᐅᖅᓯᒪᒐᒪ ᐸᐃᓕᕌᖓᑦᑕ. ᐃᒪᓐᓇ ᑐᖅᓲᖕᓂ ᑕᐅᓇᓂ ᐃᒐᓪᓗᑕ ᑕᒪᐅᓐ ᕿᔪᒡᒐᐅᑎᕈᓗᓐᓄᖅᑲᐃᓐᓇᐃ. ᑕᐃᒪ ᐅᔾᔨᕆᓪᓚᕆᕙᕋ. ᖃᓇᔅᓯᓐᓄᑦ. ᐄ. ᑭᓪᓘᒻᒧᑦ ᑭᓪᓗᖅᖢᒍ ᓲᖃ ᓇᓪᓗᖅᖢᒍ. ᑕᐃᔅᓱᒪᓂ ᑭᓪᓗᒃᑲᕈᒻᒪᕆᓚᐅᖅᓯᒪᒐᒪ ᕿᔪᒃᓴᓕᐅᕋᓱᖕᓂᑯᒥ. ᑕᐃᔅᓱᒪᓂᓕ ᒪᒃᑯᐸᓗᒍ ᐱᒡᒐᖏᓪᓗᖓᓘᓚᐅᖅᓯᒪᒻᒪᑦ. ᕿᔪᓕᐅᖅᐸᓚᐅᖅᓯᒪᒐᒪ ᒐᑦᑕ ᕿᔪᒻᒥ ᑭᓪᓗᖅᖢᒍ. ᖃᓇᒐᓗᐊᑦᑎᓐᓂᒡᓕ ᖃᓇᕗᑦ ᒪᑯᐊ ᑕᒪᒃᑯᐊ ᐋᖅᑭᒃᓯᒪᔾᔪ ᓇᔾᔪᑎᒋᔭᖏᑦ ᐲᔭᖅᑕᐃᓕᒪᓪᓗᒋᑦ ᑕᒪᒃᑯᐊ ᒫᓂ ᓴᓂᕌᓂᑑᓐᓂ ᐊᑐᓗᐊᖅᑰᔨᙱᓐᓂᖏᑦ ᐊᒻᒪᓗ ᐃᒡᓗᑦ ᐃᓗᐊᓂ ᐃᒐᖃᖅᖢᑕ. ᓴᕕᕋᔭᑯᓗᖕᒥ ᑕᐃᒪᓐᓇ ᑖᓐᓇ ᐅᖅᑰᓴᐅᑎ. ᑭᓱᕕᓂᕋᔭᖕᒥᒡᓕ? ᐅᖅᓱᐊᓘᑎᕋᔭᖕᒥᖃᐃ. ᐄ, ᖃᐃ. ᐅᖅᓱᐊᓘᓛᕕᓂᐅᔪᒃᓴᐅᔪᒥ ᑕᐃᒪᐃᑦᑐᒥᒃ ᐃᒐᖃᖅᖢᑕ ᑖᓐᓇ ᐅᖅᑰᓴᐅᑎᒋᓇᓱᒃᖢᑎᒍ. ᑕᐃᒪᓐᓇ ᐱᕙᓚᐅᖅᓯᒪᒐᑦᑕ. ᐃᑯᒪᓚᐅᑲᒑᖓ ᐊᒃᓱ ᐅᖅᑰᔾᔪᑎᐊᓗᒋᕙᒃᖢᑎᒍ. ᓇᓂᕈᔮᕌᖅᑐᑐᐃᓐᓇᖅᖢᑕᓗ ᐃᓛᓐᓂ ᓂᕆᓇᓱᓕᕌᖓᑦᑕ ᐳᑦᔪᑐᑦᑕᐃᓐᓇᐅᖃᑦᑕᖅᑐᒍ ᑖᓐᓇ ᐃᒑᕆᖅᑲᐅᔭᕗᑦ ᐅᕝᕙᓘᓐᓃᑦ ᐊᕿᑦᑐᔮᖅ. ᑕᐅᓇᓂ ᐆᑦᑎᐊᕆᓚᐅᖅᖢᒍ ᐊᓗᓕᐊᕆᖃᑦᑕᕋᑦᑎᒍ ᐃᒐᓪᓗᑕ. ᑕᐃᒪᓐᓇ ᐱᔭᕇᕌᖓᑦᑕ ᑕᑉᐸᐅᖓ ᑎᒥᑦᑎᐊᑦᑎᓐᓄᑦ ᑭᓱᔪᒃᖢᖓ ᐱᖃᑦᑕᓚᐅᖅᓯᒪᒐᒪ. ᐊᓱᐃᓛ ᐊᕿᒡᒋᖅᓯᔪᕈᓘᖃᑦᑕᕋᒪ ᐊᕿᒡᒋᖅᐸᒃᖢᖓᓗ ᐊᒃᓱᐊᓗ ᐊᓕᐊᓇᐃᖃᑦᑕᓚᐅᖅ. ᐅᔾᔨᕆᓗᐊᙳᐊᓪᓚᕆᕙᒃᑲ ᑕᐃᒃᑯᐊ. ᐊᒻᒪ ᐅᑲᓕᓚᐅᖅᑲᐃᓐᓇ. ᐃᒪᓐᓇ ᐅᓄᖅᑐᐃᖅᓱᐊᓗᙱᒃᑲᓗᐊᖅᖢᖓ ᐅᖅᑰᖅᑐᖅ ᑕᐃᒃᑯᐊ ᐃᓛ ᐃᖅᑲᓲᒃᑲᐃᓛᒃ. ᐅᑲᓕᓚᐅᓱᖓᖃᑦᑕᖅᖢᖓᓗ ᐊᒻᒪ ᐊᕿᒡᒋᓚᐅᓱᖓᖃᑦᑕᖅ. ᑕᐃᑦᓱᒪᓂ ᑕᐃᒪ ᑕᐃᓐᓇ ᐊᒃᓱᕈᕐᓇᓗᐊᖅᑰᔨᒋᓪᓗᒍ ᐅᕙᒃᑯᓪᓕ. ᐃᒪᓐᓇᓗᐊᖑᔭᖅ. ᐃᖅᑲᐅᒪᔭᓪᓗᐊᑕᕆᖅᑰᔨᓴᖅ. ᐄ, ᑕᐃᒪ ᐃᓅᒥᓱᖔᖅᑐᑯᓗᒃᑎᓪᓗᑎᒃ ᐃᓅᓗᐊᑐᐃᓐᓇᓕᖅᑎᓪᓗᑎᒃ ᐅᐱᕐᖓᒃᓵᑉ ᐃᓚᖓᓂ. ᓇᔾᔨᑦᑕᕋᓗᐊᖅ. ᓇᔾᔨᑦᑕᕋᓗᐊᖅ ᕿᑭᖅᓯᐅᑦ. ᐱᒡᒐᕐᓇᖅᑰᔨᓚᐅᙱᒻᒪᑦ. ᒪᒃᑯᒃᑐᐸᓗᕈᓗᒃᖢᖓᓗ ᑕᐃᔅᓱᒪᓂ. ᐄᖑᓚᐅᖅᓯᒪᓪᓚᖅᐳᖅ. ᑕᐃᒪᓕ. ᑕᐃᒃᑯᐊᓕᑭᐊᖅ ᐊᑐᖅᑕᐅᕙᙱᓕᖅᑐᑦ ᐃᓄᐃᑦ ᐱᖅᑯᓯᖏᑎᒍᑦ ᐱᔨᑲᑖᖃᖃᑦᑕᖅᑐᑦ. ᓇᒥᑐᐃᓐᓇᖅ ᐱᔨᑲᑖᖃᖃᑦᑕᖅᓯᒪᔪᒃᓴᐅᒻᒪᑕ, ᐅᔾᔨᕆᓯᒪᕕᒋᑦ, ᑐᓴᐅᒪᕕᒋᓪᓘᓐᓃᑦ? ᐄ, ᑐᓴᐅᒪᑐᐃᓐᓇᙱᑕᓐᓂᒃ ᐅᓂᒃᑳᒐᓛᒍᓐᓇᕐᒥᔪᖓ. ᑕᐃᔅᓱᒪᓂ ᐊᕙᓂ ᒫᓂᒥᐅᑕᒃᓴᔭᐅᙱᑦᑐᑐᖅ ᖃᐅᒐᒫᒐᓗᐊᕋᒪ. ᑕᐅᓄᖓ ᑕᓪᓗᕈᒪ ᐋᑕᐅᓂᑰᒐᒪ, ᖃᑕᐅᓂᑰᒐᒪ, ᓱᕈᓯᐅᑎᓪᓗᖓ. ᐊᕙᓂ ᓱᖅᑯᐃᓱᒃᑐᑐᖄᓘᓕᖅᖢᖓ ᑕᐅᓄᙵᓚᐅᖅᓯᒪᒐᑦᑕ. ᑕᐃᓐᓇ ᐳᐃᒍᖅᑕᕋᓗᐊᖅᖢᖓ ᐃᖅᑲᐅᒪᔪᖓ ᑕᐃᒃᑯᓇᓂ ᐊᓈᓇᒪ ᐊᓈᓇᒃᑯᖏᓐᓂᒥᐅᑕᐅᓚᐅᖅᓯᒪᒐᓗᐊᕋᒪ ᓲᖃᐃᒻᒪ. ᑕᐃᒃᑯᓇᓂᐊᖦᖢᖓ ᓱᖅᑯᐃᓱᑦᑎᐊᖅᑐᖓ ᐃᒪᓐᓇᓕ ᑕᐃᒃᑯᐊ ᐊᑖᑕᑦᑎᐊᒃᑯᒃᑲ ᐊᓈᓇᑦᑎᐊᒃᑯᒃᑲᐅᓚᐅᖅᓯᒪᖕᒪᑕ ᓇᔪᒐᕆᓪᓗᒋᑦ, ᐱᕈᖅᐱᒋᓪᓗᒋᑦ. ᐃᓛ ᐱᕈᖅᓴᕕᒋᓪᓗᒋᑦ. ᑕᐃᒃᑯᐊ ᐅᔾᔨᕆᔭᒃᑲ ᐃᒪᓐᓇ ᐱᔨᑲᑖᖃᐅᖅᑐᑦ. ᐃᒪᓐᓇ ᐃᑲᔪᖅᑎᓖᑦ, ᐱᔨᑦᑎᕋᖅᑎᓖᑦ. ᑕᐃᒪᐃᒧᑦ ᐱᔨᑲᑖᖃᕐᓂᖏᓐᓄᑦ, ᐃᓛ ᖁᓪᓕᖃᕋᑕᓗ, ᓱᐴᔫᖃᕋᑕᓗ, ᐊᐅᓪᓛᓯᒋᐊᕋᑦᑕ ᑕᐃᑲᖓ ᓄᓇᕕ ᐅᑭᕕᑐᖃᑦᑎᓐᓂᒃ ᑕᒪᐅᖓ ᑭᙵᕐᓅᖅᑰᖅᑐᖓᓐᓇ. ᐅᑯᐊᑦᑕᐅᖅ ᐊᓯᖏᑦ ᕿᒧᒃᓯᕆᓪᓗᑎᒃ ᑖᑦᓱᒪ ᐃᓛ ᐱᔨᑲᑖᖏᑦ. ᑕᐃᒃᑯᓇᙵᖅᑲᑦ ᐅᓯᔭᐅᓐᓂᖅᖢᑎᖓᐃ. ᑖᒃᑯᑐᐊᖑᐸᓗᒃᖢᑕ ᑕᖕᒫᓚᐅᖅᓯᒪᒐᑦᑕ ᑕᐃᒪᑦᑕᐅᖅ ᓱᖅᑯᐃᒋᔭᕋ. ᖁᓪᓕᖃᕐᓂᙱᓪᓚᕋᑦᑕ ᓱᐴᔫᕗᓪᓗ ᑕᐃᒃᑯᓇᙵᑦ ᐅᓯᔭᐅᓐᓂᖅᖢᑎᒃ ᑲᑎᔪᓐᓃᖅᖢᑎᒍᓗ ᐊᓯᐅᔨᒐᑦᑎᒍ ᐃᓛ ᓯᕗᕚᓐᓂᕋᑦᑎᒍᓗᑭᐊᖓᓐᓇ ᐊᖑᙱᓐᓇᖅᑕᕕᓂᕆᖅᑰᖅᑕᕗᑦ. ᑕᐃᒪ ᑕᐃᓐᓇ ᓱᖅᑯᐃᒋᓲᕆ ᐃᖅᑲᓲᕆᓪᓗᒍᓗ ᑕᖕᒫᕋᑦᑕ ᓇᓂᕉᑎᑯᓗᒃᑕᖃᓪᓚᑐᐊᕐᓂᕐᒪᑦ ᐃᕐᖑᓯᕐᒧᑦ ᐃᒻᒥᐅᖃᑦᑖᖅᑐᖅ. ᑕᐃᒪᑦᑕᐅᖅ ᐃᒥᖅᑎᑉᐸᒃᖢᓂᖓ ᑕᐃᔅᓱᒪ ᐊᓈᓇᑦᑎᐊᒪ ᓱᖅᑯᐃᒋᓪᓚᕆᕙᕋ. ᐃᒪᓐᓇ ᓱᖅᑯᐃᒋᓪᓚᑦᑖᖅᖢᒍ ᐃᖅᑲᐅᒫᖅᑐᑯᓗᑐᐃᓐᓇᙱᖦᖢᖓ. ᑕᐃᒪ ᑖᒃᑯᐊᓗ ᐱᔨᑲᑕᖏᑦ ᐃᓛ ᐱᔨᕈᔪᖏᑦ ᐅᔾᔨᕆᑦᑎᐊᓚᐅᖅᓯᒪᔭᒃᑲ. ᑕᐃᒪᐃᓚᐅᖅᓯᒪᓐᓇ. ᑕᐃᒪᓐᓇ. ᑕᒪᒃᑯᐊ ᐊᑐᖅᑕᐅᔪᓐᓃᕐᒥᔪᑐᖃᐃ ᐱᔨᑲᑖᖃᕐᓂᖅ ᑕᒪᒃᑯᐊᒐᓚᐃᑦ. ᐄ, ᐄᖑᓂᖅᓴᐅᖅᑰᖅᑐᓪᓕ ᑖᑦᓱᒥᖓᑦᑕᐃᓐᓇᕐᓕ ᐃᒪᓐᓇ ᐃᑲᔪᖅᑎᖃᑦᑎᐊᖅᖢᖦᖢᑎᒃ ᐅᖃᑦᑕᓚᐅᖅᓯᒪᖕᒪᑕ. ᐃᒪᓐᓇ ᐃᑲᔪᖅᑎᒋᓪᓗᒍ ᐃᓖᔭᕆᙱᖦᖢᒍ. ᑭᓱᓂᒃ ᐃᒪᓐᓇ ᐃᓛ ᑕᐃᑦᓱᒪᓂ ᓱᖅᑯᐃᓱᑦᑎᐊᖅᑐᖓ. ᐊᑲᕇᓐᓂᖅᓴᐅᕙᓚᐅᖅᑐᓪᓕ ᑕᐃᔅᓱᒪᓂ. ᐃᓛᓗ, ᐃᓛ, ᐄ, ᖃᓄᖅ ᐃᓄᑑᔾᔨᙱᑦᑐᑦ. ᑲᑐᔾᔨᓪᓗᑎᒃ, ᐃᑲᔪᖅᑎᒌᑦᑎᐊᖅᖢᑎᒃ ᐃᒪᓐᓇ. Susan ᓯᖑᕆᖅ ᒥᑦᑎᒪᑕᓕᖕᒥᐅᑕᖅ. ᑕᐃᒪᑦᑕᐅᖅ ᑐᖅᖢᕋᐅᑎᓂᖅ ᐃᓄᖕᓄᑦ ᐊᑐᖅᑕᐅᓗᐊᓲᖑᖕᒥᖕᒪᑦ ᐊᑎᖏᑦ ᐊᑦᔨᕋᐅᑎᖏᑦ ᐃᓛ ᑕᐃᒎᖅᑕᐅᑎᓐᓇᒋᑦ ᓇᖕᒥᓂᖅ ᑐᖅᓱᕋᐅᑎᓪᓗᑎᒃ ᑕᐃᒪᐃᓘᓲᖑᖕᒪᑕ. ᑖᓐᓇᓕ ᑎᒧᑎ ᑲᓪᓗᒃ ᒥᑦᑎᒪᑕᓕᖕᒥᐅᑕᐅᔪᖅ ᑕᒪᑐᒪ ᑐᖅᓱᕋᐅᑎᓂᐅᑉ ᒥᒃᓵᓄᑦ ᐅᓂᒃᑳᓚᐅᕐᓂᐊᕐᒥᖕᒪᑦ ᖃᓄᖅ ᐃᒻᒥᓄᑦ ᐃᓚᔮᕇᓄᑦ ᐃᒃᐱᒋᐅᑎᑦᑎᐊᕐᓂᕐᒧᑦ ᑕᒪᓐᓇ ᐱᖃᑎᒌᖕᓂᕐᒧᓪᓗ ᐃᒃᐱᒋᐅᑎᓂᕐᒧᑦ ᑐᕌᖓᖕᒪᑦ ᓇᖕᒥᓂᖅ ᖃᐅᔨᒪᔭᐅᓪᓗᓂ. ᑖᓐᓇ ᑐᑭᓯᒋᐊᕐᕕᒋᒃᑲᓐᓂᓯᖕᒥᔭᕗᑦ ᑕᒪᑐᒥᖓ ᐅᓂᒃᑳᖅᑎᓪᓗᒍ ᑎᒧᑎ ᑲᓪᓗᒃ. ᑕᒪᓐᓇ ᐃᓅᒐᑦᑕ ᖃᓪᓗᓈᖑᙱᓐᓇᑦᑕ. ᖃᓪᓗᓈᑑᓕᕆᐊᖃᙱᓐᓇᑦᑕ ᐃᓚᖓᓂᒃ ᐋᒃᑲᐅᒐᓗᐊᖅ. ᑕᒪᓐᓇ ᑐᖅᓱᕋᐅᓯᖅ ᐃᓅᒐᑦᑕ ᐊᑐᐃᓐᓇᕋᓗᐊᕈᑦᑎᒍ ᓱᕈᑕᐅᒋᙱᑕᕋ. ᐄ, ᓲᕐᓗ ᐊᖑᑎᖃᑎᒑᕈᓐᓇᕐᓗᖓ, ᐃᕐᖑᑕᕌᕈᓐᓇᕐᓗᖓ, ᐃᓗᓕᕌᕈᓐᓇᕐᓗᖓ, ᐃᓪᓗᕈᓐᓇᕐᓗᖓ, ᑐᖅᓱᕋᐅᓯᖅ ᒪᑯᐊ ᐊᑐᖅᑕᐅᖏᓐᓇᕋᓗᐊᖅᐸᑕ ᐅᕙᓐᓄᑦ ᓱᕈᑕᐅᙱᑦᑐᖅ ᐃᓅᒐᑦᑕ. ᐊᑎᕈᐊᖅᑕᐅᑐᐃᓐᓇᕐᓗᓂ ᓲᕐᓗ ᐅᖓᓯᒃᓯᖅᑰᔨᔭᒻᒪᑦ ᐃᓱᒪ. ᑕᕝᕙ ᓲᕐᓗ ᑐᖅᓱᖅᑕᐅᒻᒪᑦ, ᑐᖅᓱᖅᑕᐅᓪᓗᓂ, ᐊᖓᔪᒃᖠᐅᓪᓗᓂ, ᐊᑎᕈᐊᖅᑕᐅᑐᐃᓐᓇᙱᖦᖢᓂ, ᑕᕝᕙ ᑐᖅᓱᖅᑕᐅᒻᒪᕆᒃᖢᓂ, ᐃᒪᐃᑦᑐᕋᔭᐅᓂ ᒪᓕᒃᖢᒍ, ᑕᕝᕙ ᓲᕐᓗ ᖃᒡᓕᒋᐊᒃᑲᓐᓂᖅᐸᑦ ᐃᓱᒪ. ᑖᓐᓇ ᐃᓅᒐᑦᑕ ᐅᓪᓗᒥ ᐃᓚᖏᓐᓂᒃ ᐊᑐᖅᑕᐅᒐᓗᐊᖅᐸᑦ ᓱᕈᑕᐅᒋᖅᑰᔨᙱᑕᕋ. ᑕᐃᒪᓐᓇ ᐊᑎᕈᐊᖃᑦᑕᐅᑎᑐᐃᓐᓇᕈᑦᑕ ᓲᕐᓗ ᐅᖓᓯᒋᐊᖅᑯᐃᔪᒥ ᐃᓱᒪᒋᔭᓐᓇᒃᑯ ᐅᕙᖓᓕ, ᐄ. ᐅᕗᖓ ᐃᓱᒪᒧᑦ ᐊᑲᐅᔪᖅ ᐃᓅᓪᓗᓂ. ᐄ. ᐄ, ᐃᓅᓪᓗᓂ, ᐃᓅᒐᑦᑕ ᑖᓐᓇ ᐃᓚᖏᓐᓂᒃ ᑐᑦᑖᓪᓚᒋᔭᐅᒻᒪᑦ ᐊᑎᕈᐊᖅᑕᐅᑐᐃᓐᓇᕐᓗᓂ, ᑐᖅᖢᖅᑕᐅᓪᓗᓂ ᐃᓛ ᐅᖃᐅᔾᔭᐅᓪᓗᓂ ᐊᑎᖓᑕᐃᓪᓗᒍ, ᐊᖓᔪᒋᔭᖓᑕᓗ, ᓄᑲᕆᔭᖓᑕᓗ ᐊᑎᖓᑕᐃᓪᓗᒍ, ᑖᓐᓇ ᑐᓴᕐᒪᑦ, ᓲᕐᓗ ᑐᓴᕐᒪᑦ. ᑕᐃᒪᐃᖅᑯᐃᔪᖅ, ᐄ, ᐅᓪᓗᒥᓕ ᑖᓐᓇ ᑐᖅᖢᕋᕐᓂᖅ ᐊᑐᕋᓗᐊᕈᑦᑎᒍ ᓱᕈᑕᐅᖅᑰᔨᙱᑦᑎᐊᖅᑕᕋ ᐅᕙᖓ. ᐃᓚᒌᒍᑎᑐᐃᓐᓇᐅᒻᒪᑦ. ᐅᓂᒃᑲᐅᔾᔭᐅᕙᓚᐅᕆᕕᓯ ᖃᓄᖅ ᑐᖅᖢᕋᕐᓂᖅ, ᑐᖅᖢᕋᐃᑦ ᖃᓄᖅ ᐊᑎᕈᐊᖅᑕᐃᒍᔅᓯ ᖃᓄᐃᒃᑲᔭᕐᒪᑦ? ᑕᐃᔅᓱᒪᓂᓕ ᓱᕈᓯᐅᓪᓗᑕ ᑕᒪᓐᓇ ᐃᓗᐊᕆᔭᐅᓚᐅᙱᑦᑐᖅ. ᑕᐃᔅᓱᒪᓂ ᐃᓐᓇᕐᓄᑦ. ᐃᓐᓇᕐᓄᑦ. ᓲᕐᓗ ᓱᕈᓯᑯᓗᒃ ᐃᔅᓱᒥᖓ ᐊᑎᖓᓂ ᑕᐃᒃᓯᐊᑕᖅᑐᐊᓘᒻᒪᑦ ᑕᕝᕙ ᓲᕐᓗ ᐃᓗᐊᕆᔭᐅᙱᓚᖅ. ᐄ, ᐊᑎᖓᓂ ᐃᓐᓇᐅᑉ ᑕᐃᒃᓯᐊᑕᖅᑐᐊᓘᒻᒪᑦ. ᖃᓄᐃᒻᒪᒃᑭᐊᖅ ᑕᕝᕙ ᐃᓗᐊᕆᔭᐅᙱᑦᑐᖅ? ᐊᒻᒪ ᑕᕝᕘᓇ ᐃᒪᓐᓇ ᑐᑦᑖᓪᓚᒋᑦ ᓱᖕᓂᖅᐸᐃᑦ ᑐᓵᓂᕐᒧᑦ ᐊᑲᐅᙱᒻᒪᑦ. ᑐᓵᓂᕐᒧᑦ ᐊᑲᐅᙱᒻᒪᑦ. ᑐᓵᓂᕐᒧᑦ ᐊᑲᐅᙱᒻᒪᑦ. ᑐᖅᖢᕋᕈᓂᐅᒃ ᑐᖅᖢᕐᓗᓂᐅᒃ, ᓇᓗᒍᓂᐅᒃ ᓇᓗᓗᒍ. ᓲᕐᓗ ᐅᕙᖓᑦᑕᐅᖅ ᒥᑦᑎᒪᑕᓕᖕᒥ ᐃᒻᒪᑲᓪᓚᑦᑎᐊᖅ ᓴᓂᕋᔭᖕᒥᒃ ᑎᑭᓯᒪᔪᖃᖅᑎᓪᓗᒍ ᑐᖅᖢᕋᖏᓐᓇᒃᑯ ᑎᕝᕕᐊᓄᑦ ᑕᐃᖃᑦᑕᖅᖢᒍ ᐊᑎᖓ ᐊᑎᓪᓚᑦᑖᖓ. ᐃᓱᒪᒋᓕᖅᐸᕋ. ᖃᓄᖅᑐᕈᓐᓇ ᑐᖅᖢᕋᐅᓚᐅᕐᓚᒍ ᐊᑏᓐᓇᖓᓄᑦ ᑕᐃᒪᓐᓂᐊᖏᓐᓇᒃᑯ ᐊᑎᖓᓄᑦ. ᑐᖅᖢᕋᐅᓯᒃᓴᓐᓂᒃ ᕿᓂᖅᐸᓕᕋᒪ ᐃᓱᒪᕙᓕᕋᒪ ᑭᒍᑎᖃᙱᑦᑑᒋᓪᓗᓂ ᑭᒍᑎᖃᙱᑦᑑᓪᓗᖓᑦᑕᐅᖅ. ᑕᕝᕙᓕ ᑐᖅᖢᕋᐅᓯᕐᒥᒃ ᖃᓄᖅ ᕿᓂᓕᕋᒪ ᑭᒍᑎᖃᙱᑦᑑᒋᓪᓗᓂ ᑭᒍᑎᖃᙱᑦᑑᓪᓗᖓᑦᑕᐅᖅ. ᐃᓗᑐᕐᕙᒋᔪᒪᓕᓚᐅᕋᒃᑯ, ᐃᓗᑐᕐᕙᒋᒪᕋ ᑕᐃᒪ. ᐊᑎᕈᐊᖃᑦᑕᑐᐃᓐᓇᕈᒪᙱᑦᑐᒍᑦ. ᖃᓄᖅᑭᐊᖅ ᑕᕝᕙ ᐃᓗᑐᕐᕙᒋᓕᖅᐱᐅᒃ? ᑖᓪᓗᑐᕐᕙᒋ. ᐄ, ᑖᓐᓇ ᐅᓪᓗᒥ ᐃᓅᒐᑦᑕ ᑐᖅᖢᕋᐅᓯᖅ ᓱᕐᕋᙱᒃᑲᓗᐊᖅᐸ ᓱᕈᑕᐅᖅᑰᔨᙱᑦᑐᖅ ᖃᓪᓗᓈᑐᑦ ᖃᐅᔨᒪᔪᐊᓘᒐᓗᐊᓕᕈᑎᒃ. ᐊᑏᓐᓇᕐᒨᙱᓪᓗ ᑕᕝᕗᓗᐊᖅ. ᑖᓐᓇ ᐱᐊᕆᔭᕋ. ᑎᒧᑎ ᑲᓪᓗᒃ, ᑖᓐᓇᓕ ᒥᑦᑎᒪᑕᓕᖕᒥᐅᑕᐅᔪᖅ, ᑐᑭᓯᓇᒻᒪᕆᓕᕋᑖᕆᕗᑎᑦ ᐊᒻᒪᓗ ᖁᔭᓐᓇᒦᒻᒪᕆᒃᐸᑦᑎᒋᑦ ᑭᐱᙳᔭᐅᑎᒃᑯᑦ. ᒫᓐᓇ ᓄᖅᑲᕐᕕᒃᓴᑦᑎᓐᓄᑦ ᑎᑭᐅᑎᕙᓪᓕᐊᓕᕐᒥᑎᓪᓗᑕ ᓇᓗᓇᐃᖅᓯᒋᐊᒃᑲᓐᓂᕈᒪᓪᓗᖓ ᑕᒪᐅᖓ ᐃᖃᓗᖕᓄᑦ ᑐᕌᖓᔪᒥᒃ ᑕᐃᑲᙵᑦ ᑕᑯᔭᒐᖃᕐᕕᖕᒥ ᓇᓗᓇᐃᖅᑕᐅᒋᐊᖁᔭᐅᓯᒪᔪᑦ. ᑖᒃᑯᐊᒎᖅ ᐱᓇᓱᐊᕈᓯᑕᒫᑦ ᐅᓐᓄᒃᑯᑦ ᐱᖓᑦᓯᑕᒫᓂᓛᒃ ᐅᓐᓄᒃᑯᑦ ᓴᐃᕙᒦᙶᓕᕌᖓᑦ ᑕᕐᕆᔭᖅᑎᑦᑎᖃᑦᑕᕐᒪᑕ ᐊᑭᖃᙱᑦᑐᒥᒃ ᐊᒻᒪᓗ ᑕᐃᑯᖓ ᐅᓪᓗᒃᑯᑦ ᑐᑭᓯᒋᐊᕐᕕᒃᓴᐅᒋᓪᓗᓂ Denise ᐊᑮᒪᒧᑦ, ᑖᓐᓇ ᐅᖄᓚᐅᑎᖓᑦ 5537, ᐅᓪᓗᒃᑯᑦ ᐅᖄᓚᒋᐊᕐᕕᒃᓴᐅᓪᓗᓂ. ᑖᒃᑯᐊᓕ ᑭᐱᙳᔭᐅᑎᒃᑯᑦ ᐋᖅᑭᒃᓱᖅᑕᐅᖃᑦᑕᕋᑖᖅᑐᑦ ᖃᓄᐃᒋᔪᒃᓴᐅᕋᑖᙱᒃᑲᓗᐊᕆᕙᓯᐅᙱᓛᒃ. ᐊᒻᒪᓗ ᐊᕐᕌᒎᓛᖅᑐᒥ ᑭᓯᐊᓂ ᑕᑯᒃᓴᐅᔪᒫᕐᒪᑕ ᑭᐱᙳᔭᐅᑏᑦ ᖃᐅᔨᒪᓂᐊᖅᐳᓯ. ᐊᒻᒪ ᐅᖃᖅᑎᐅᒋᐊᕋᑖᕆᕗᖓ ᐅᓕᐱᑲ ᐊᓇᕕᐊ ᐱᒃᓱᓯ. ᑖᒃᑯᐊᑦᑕᐅᖅ ᐃᓚᓕᒫᒃᑲ ᐱᖃᑎᒃᑲᓗ ᑕᑯᓐᓇᖅᑐᓪᓗ Merry Christmas-ᐃᓚᕙᒃᑲ ᐊᒻᒪᓗ ᐊᕐᕌᒍᒥ ᓄᑖᒥᒃ ᖁᕕᐊᓱᖃᑎᒋᓂᐊᕆᕙᑦᓯ. ᒫᓐᓇ ᑕᕝᕙᐅᕗᓯ. ᐃᖃᓗᖕᓂ ᐅᕕᒃᑲᐃᑦ ᒧᒥᖅᑏᑦ ᑖᓂᓯᖅᑏᑦ ᒧᒥᖅᑎᑕᐅᓚᐅᖅᓯᒪᖕᒪᑕ ᖃᖓᑕᓲᒃᑯᕕᖕᒥ ᕿᒫᕕᖕᒧᑦ ᐃᑲᔫᑕᐅᓂᐊᖅᑐᓂᒃ ᑕᑯᕋᓐᓈᖅᑎᑕᐅᑎᓪᓗᒋᑦ ᑖᒃᑯᐊ ᑕᑯᕋᓐᓂᓲᖑᖕᒪᑕ ᒫᓐᓇ ᑕᐅᑐᑲᐃᓐᓇᓯᖕᒥᔭᕗᑦ ᐅᕕᒃᑲᑯᓗᐃᑦ.